ꓮꓽ ꓚꓵ ꓢꓴ ꓧꓪ ꓧꓪ ꓠꓬꓲ ꓠꓬꓲ ꓫꓬ ꓕꓳ ꓵ ꓠꓹ ꓟ ꓝꓲ ꓠꓬ ꓟ-ꓕꓲ ꓕꓳ ꓶ 8 ꓕꓱ 28 ꓝꓲ ꓗꓪ ꓐꓰ 34 ꓝꓲ ꓗꓪ ꓛꓲ ꓵ ꓥꓳ꓿ ꓬꓰ-ꓢꓴ ꓠꓬ ꓬꓲ ꓡꓴ ꓐꓱ ꓗꓳ ꓐꓪ ꓢꓲ ꓗꓪ ꓟ ꓖ-ꓓ-ꓡꓲ ꓟꓴ ꓗꓪ ꓛꓲ ꓬꓲ ꓠꓬ ꓚ ꓖꓴ ꓖꓳ ꓕꓲ ꓚꓱꓹ ꓗꓪ ꓮꓽ ꓟꓬꓲ ꓟꓲ ꓗꓳꓸ ꓙꓲ ꓟꓽ ꓓ ꓠ ꓛꓲ ꓮꓽ ꓘꓶꓸ ꓪꓴꓽˍ ꓟ ꓠꓲꓽ ꓜꓶꓽ ꓞꓹ ꓢꓴ ꓠꓬꓲꓽ ꓣꓳ ꓡꓲ ꓞꓳ ꓐꓬꓼ ꓗꓪ ꓐꓰ ꓓꓳ ꓡ ꓕꓯ ꓬꓰ-ꓢꓴ ꓔꓯ ꓓꓳꓹ ꓜꓳꓽ ꓡꓰˍ ꓡꓳ꓿ ꓬꓲ ꓪꓽ ꓠꓬ ꓘꓴ ꓔꓴ ꓡ ꓢꓲ ꓪꓴ-ꓢ ꓮ ꓐꓲꓳ ꓠꓴ ꓠꓬ ꓮꓸ ꓫꓵ ꓑꓶꓸ ꓓꓴ ꓥꓪ ꓠꓴꓽ ꓔꓬ ꓗꓪ ꓡꓻˍ ꓡ꓿ ꓦꓰꓼ ꓠꓬꓲ ꓟꓽ ꓛꓲ ꓡ ꓢꓲ ꓕꓯ ꓡꓰ ꓥꓪ ꓠꓴꓽ ꓔꓯ ꓫꓸ ꓙꓵ ꓝꓲ ꓠꓹ ꓟ ꓕꓱ ꓗꓪ ꓡꓻˍ ꓟ ꓥ ꓡ ꓐꓯˍ ꓡꓳ꓿ ꓠꓲꓽ ꓜꓶꓽ ꓞꓹ ꓢꓴ ꓐꓴ ꓗꓪ ꓐꓰ ꓶꓽ ꓙ ꓗꓪ ꓮꓸ ꓪꓰꓼ ꓕꓲ ꓜꓴ ꓓꓽ ꓟ ꓗꓽ ꓜꓽ ꓔꓬ ꓡꓳ꓿ ꓠꓲꓽ ꓠꓬ ꓬꓰ-ꓢꓴ ꓔꓯ ꓥꓪ ꓠꓴꓽ ꓔꓯ ꓗꓽ ꓓꓳ ꓗꓷˍ ꓥꓳ ꓐꓯˍ ꓠꓬ ꓮꓸ ꓪꓰꓼ ꓤꓶꓻ ꓠꓯꓸꓼ ꓗꓪ ꓓꓴꓽ ꓙꓲ ꓝꓲ ꓡꓰ ꓐꓰ ꓓꓰꓽˍ ꓡꓳ꓿ ꓬꓰ-ꓢꓴ ꓡꓰ ꓬꓲ ꓪꓽ ꓔꓯ ꓙꓲ ꓦ ꓐꓯ ꓗꓷ ꓗꓷˍ ꓠꓬ ꓠꓲꓽ ꓢꓴ ꓠꓽ ꓓꓳ ꓡ ꓢꓲ ꓮꓸ ꓪꓰꓼ ꓠꓯꓸꓼ ꓗꓪ ꓓꓴ ꓡꓰ ꓢꓲ ꓠꓬꓲ ꓮꓸ ꓪꓰꓼ ꓕꓲ ꓜꓴ ꓡꓱꓸꓼ ꓠꓬ ꓐꓶꓽ ꓘꓶꓽ ꓗꓪ ꓐꓰ ꓬꓲ ꓡꓴꓽ ꓐꓱ ꓗꓪ ꓔꓶꓹ ꓬꓲꓼ ꓙꓰ ꓢꓲ ꓔꓲꓹ ꓫꓵ ꓖꓴꓽ꓿ ꓮꓸ ꓪꓰꓼ ꓡꓳꓸ ꓢꓴ ꓠꓽ ꓡꓳ ꓒꓱ ꓗꓪ ꓛꓰꓹ ꓙꓰ ꓢꓲ ꓕꓱ ꓟꓬ ꓫꓵꓽ ꓟꓬꓲ ꓐꓰ ꓠꓲꓽ ꓜꓶꓽ ꓞꓹ ꓢꓴ ꓐꓴ ꓮ ꓡꓲ ꓗꓷ ꓡꓰ ꓟ ꓮꓽ ꓙꓵ ꓡꓳ ꓒꓱ ꓗꓪ ꓔꓬ ꓢꓴ ꓔꓯ ꓐꓯ ꓗꓷˍ ꓡꓳ꓿ ꓖꓳ ꓕꓯ ꓖꓳ ꓕꓲ ꓡꓳ ꓒꓱ ꓗꓪ ꓟ ꓡ ꓞꓳ ꓮꓽ ꓙꓵ ꓬꓰ-ꓢꓴ ꓔꓯ ꓧꓪ ꓡ ꓢꓲ ꓟꓳꓻ ꓗꓷ ꓠꓬ ꓬꓲ ꓪꓽ ꓟꓴꓽ ꓗꓪ ꓐꓰ ꓓꓳ ꓙꓰ ꓠꓹ ꓟ ꓬꓲ ꓔꓯ ꓓꓰꓽˍ ꓡꓳ꓿ ꓮ ꓟꓶ ꓣꓳ ꓗꓹ ꓟ ꓠꓬ ꓪꓴ-ꓢ ꓓꓳ ꓫꓵꓸ ꓓꓳ ꓗꓪ ꓐꓰ ꓥ ꓡꓳ꓿